ꓮꓽ ꓙꓵ ꓢꓴ ꓔꓯ ꓧꓪꓸ ꓧꓪ꓿ ꓠꓬꓲꓸ ꓠꓬꓲ 11 ꓦ ꓟ 1 ꓠꓬꓲ 2020 ꓘꓳꓼ ꓢꓲ ꓒꓽ ꓦꓬꓼ ꓠꓬꓲ ꓗꓪ ꓪꓴꓸ ꓠꓹ ꓟ ꓢꓲꓽ ꓫꓬ ꓕꓳ ꓶ ꓠꓬ ꓟ-ꓕꓲ ꓕꓳ ꓶ 23 ꓕꓱ 1 ꓝꓲꓸ ꓗꓪ ꓐꓰ 12 ꓝꓲꓸ ꓗꓪ ꓛꓲ ꓪꓴꓸ ꓢꓲꓽ ꓥꓴ꓿ ꓖꓳ ꓗꓸ ꓠꓯ ꓬꓰ-ꓢꓴ ꓡꓲꓽ ཚོ་ꓜꓴˍ ꓐꓰ ꓬꓲ ꓚꓳꓽ ꓒꓯꓹ ꓐꓴ ꓔꓯ ꓫꓸ ꓕꓱ ꓢꓲ ꓙꓵꓽ ꓗ ꓟꓸ ꓒ ꓐꓴ ꓐꓰ ꓒ-ꓡꓲ-ꓢꓷ ꓐꓴ ꓠꓬ ꓟꓳ-ꓫꓲ ꓙꓵꓽ ꓗ ꓒꓶꓻ ꓟꓸ ꓖꓶ ꓢꓴ ꓥ ꓠꓬꓲ ꓬꓲ ꓪꓽ ꓡꓰ ꓠꓴ ꓪꓽ ꓔꓯ ꓟꓸ ꓖꓶˍ ꓟ ꓮꓽ ꓙꓵ ꓔꓯ ꓠꓴ ꓪꓽ ꓒꓴꓽ ꓛꓳ꓿ ꓖꓳ ꓡꓱ ꓥ ꓟꓲ ꓬꓲ ꓪꓽ ꓬꓰˍ ꓟ ꓡꓰ ꓐꓰ ꓕꓽ ꓬꓲ꓿ ꓮ ꓡꓲꓳ ꓐꓯ ꓠꓬ ꓬꓲ ꓪꓽ ꓠꓽ ꓬꓲ ꓪꓽ ꓚꓲꓸ ꓛꓬ ꓡꓰ ꓟꓸ ꓖꓶˍ ꓟ ꓡꓰ ꓐꓰ ꓟꓽ ꓬꓰ꓿ ꓬꓲ ꓪꓽ ꓠꓬ ꓡꓲꓽˍ ꓟ ꓐꓰ ꓟꓯꓻ ꓫꓸ ꓟ ꓶꓻ ꓫꓬꓹ ꓢꓲ ꓢꓴ ꓡꓯꓽ ꓒꓶꓻ ꓗꓪ ꓚꓰꓹ ꓖꓶˍ ꓡꓳ꓿ ꓖꓳ ꓡꓱ ꓥ ꓟꓲ ꓬꓲ ꓪꓽ ꓚꓲꓸ ꓛꓬ ꓠꓽ ꓡꓯꓼ ꓠꓬꓲ ꓕꓲ ꓠꓬꓲˍ ꓟꓲ ꓡꓴ ꓠꓲꓹ ꓟꓽ ꓫꓵ꓿ ꓬꓲ ꓪꓽ ꓬꓰˍ ꓟ ꓮꓽ ꓙꓵ ꓠꓬ ꓢꓴ ꓔꓯ ꓟꓳꓻ ꓝꓲ ꓠꓹ ꓟ ꓡꓰ ꓬꓰˍ ꓡꓳ꓿ ꓮ ꓡꓲꓳ ꓐꓯ ꓠꓬ ꓬꓲ ꓪꓽ ꓠꓽ ꓒꓲꓹ ꓐꓳ ꓢꓲ ꓓꓱꓼ ꓔ ꓟ ꓢꓲꓽ ꓫꓬ ꓕꓳ ꓶ ꓝꓲꓸ ꓗꓷ ꓓꓴ ꓠꓬ ꓬꓲ ꓓꓽ ꓟ ꓫꓬꓻˍ ꓡꓳ꓿ ꓐꓴ ꓞꓶꓽ ꓟꓶꓽ ꓬꓲ ꓟꓶˍ ꓟꓲ ꓮꓽ ꓫꓵꓹ ꓫꓵ ꓫꓬꓻˍ ꓡꓳ꓿ ꓝꓮꓲ ꓠꓬ ꓑꓯꓹ ꓐꓰ ꓜꓲꓼ ꓦꓲ ꓗꓪˍ ꓟꓲ ཚོ་ꓪꓴꓽ ꓠꓬꓲꓸ ꓠꓸ ꓖꓴ ꓗꓪ ꓡꓰ ꓠꓬꓲꓸ ꓠꓸ ꓠꓲꓹ ꓫꓵˍ ꓡꓳ꓿ ꓙꓲ ꓗꓪˍ ꓟꓲ ꓒꓴꓽ ꓗꓹ ꓬꓰ ꓡ ꓟ ꓐꓰ ꓢꓴ ꓡꓰ ꓟꓸ ꓒ ꓐꓰ ꓘꓴ ꓡ ꓟ ꓔꓯ ꓠꓲꓹ ꓫꓵˍ ꓡꓳ꓿ ꓢꓴ ꓡꓰ ꓠꓴ ꓪꓽ ꓔꓯ ꓟꓸ ꓒ ꓕꓽ ꓘꓴ ꓝꓲ꓿ ꓮ ꓡꓲꓳ ꓐꓯ ꓠꓬ ꓠꓴ ꓪꓽ ꓟꓸ ꓒ ꓠꓽ ꓕꓲ ꓣꓳˍ ꓡꓰ ꓙꓳˍ ꓡꓳ꓿ ꓠꓴ ꓪꓽ ꓮꓽ ꓙꓵ ꓠꓬ ꓬꓲꓼ ꓤ ꓠꓬꓲ ꓤ ꓐꓴ ꓥ ꓡꓳ꓿ ꓝꓮꓲ ꓠꓬ ꓟꓲ ꓠꓯ ꓗꓪ ꓠꓱꓸ ꓐꓯꓼ ꓢꓴ ꓔꓯ ꓐꓹ ꓐ ꓕꓽ ꓘꓴ꓿ ꓮ ꓡꓲꓳ ꓐꓯ ꓠꓬ ꓟꓴꓽ ꓗꓪ ꓗꓪ ꓔꓬ ꓟ ꓖꓳ ꓕꓲ ꓣꓳˍ ꓡꓰ ꓠꓴ ꓪꓽ ꓐꓹ ꓐ ꓥ ꓡꓳ꓿ ꓢꓴ ꓡꓰ ꓠꓴ ꓪꓽ ꓔꓯ ꓢꓲ ꓒꓽ ꓕꓽ ꓘꓴ ꓝꓲ꓿ ꓮ ꓡꓲꓳ ꓐꓯ ꓠꓬ ꓠꓴ ꓪꓽ ꓢꓲ ꓒꓽ ꓠꓽ ꓕꓲ ꓣꓳˍ ꓡꓰ ꓙꓳˍ ꓡꓳ꓿ ꓖꓳ ꓕꓲ ꓣꓳ ꓠꓬ ꓙꓲ-ꓢꓴ ꓥ ꓡꓳ꓿ ꓠꓴ ꓪꓽ ꓗꓳꓸ ꓡꓳ ꓗꓪ ꓪꓴꓽ ꓢꓴ ꓠꓬ ꓠꓴ ꓪꓽ ꓔꓯ ꓣꓱꓽ ꓙ ꓢꓴ ꓬꓰ ꓠꓯꓹ ꓡꓳ꓿ ꓚꓲꓸ ꓛꓬ ꓔꓯ ꓓꓳꓽ ꓟꓳꓻ ꓢꓴ ꓥ ꓕ ꓑꓳꓸ ꓔꓯ ꓠꓬ ꓵꓽ ꓡꓰ ꓝꓲˍ ꓥꓳ꓿ ꓚꓲꓸ ꓛꓬ ꓙꓽ ꓣꓳ ꓢꓴ ꓔꓯ ꓠꓽ ꓓꓳꓽ ꓟꓳꓻ ꓖꓶˍ ꓥꓳ꓿ ꓮ ꓟꓶ ꓪꓴꓽ ꓗꓷ ꓟ ꓠꓬ ꓪꓴ-ꓢ ꓬꓲ ꓶ ꓓꓳꓽ ꓫꓵꓸ ꓓꓳ ꓗꓪ ꓐꓰ ꓥ ꓡꓳ꓿ ꓠ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓘꓶꓻ ꓫ ꓟꓳ ꓪ꓿